by Senator McPhedran. ᓇᑯᕐᒦᒃ. ᐊᐱᖅᓱᑲᐃᓐᓇᓂᐊᕋᒃᑭᑦ ᐃᖏᒃᖢᑐᑦ. ᐊᒻᒪᓗ ᖁᕕᐊᓱᓪᓗᖓ ᑕᒫᓂᓐᓂᒃ. ᐃᓄᓐᓂᒃ ᐊᒥᓱᓂᒃ ᑕᒫᓂ ᑲᓇᑕᒥ. ᓄᓇᕕᑐᐃᓐᓇᐅᙱᑦᑐᒥ, ᓄᓇᕗᑦᑐᐃᓐᓇᐅᙱᑦᑐᒥᓗ ᐃᑲᔪᖅᓯᓯᒪᒐᕕᑦ ᖃᐅᔨᒪᓇᕐᒪᑦ. Okay. ᐱᒋᐊᖅᑎᓯᓚᐅᖅᓯᒪᙱᒃᑯᕕᑦ, ᑎᒥᓕᐅᕆᐊᓚᐅᖅᓯᒪᙱᒃᑯᕕᑦ ITK-ᒥᒃ, ᐃᒻᒪᖄ ᐅᓪᓗᒥ ᓱᓕ ᑕᒪᒃᑯᐊ ᐱᕙᓪᓕᕈᑎᐅᓯᒪᓕᖅᑑᔪᖅ ᓄᐃᑕᒐᔭᙱᑐᐃᑦ ᖃᐅᔨᒪᓇᖅᑐᑦ. ᓇᑯᕐᒦᑎᑦᓯᕗᖓᓗ ᐃᓅᖃᑎᒃᑲᓂᒃ ᑲᓇᑕᒥᑦᑐᓕᒫᓂᒃ ᐃᓕᓐᓂᒃ ᓯᕗᓕᖅᓯᒪᓂᕆᔭᕐᓂᒃ. ᓯᕗᓪᓕᐹᖅ. Hear, hear. Hear, hear. ᐅᓇ ᐃᓱᒫᓗᒋᓗᐊᙳᐊᑕᕋ ᒪᑯᐊ ᑲᓇᑕᒥ ᐊᐅᓚᑦᓯᔨᐅᔪᑦ ᑲᕙᒪᐅᔪᑦ ᓱᒐᓗᓗᐊᖅᓱᑎᒃ ᑖᒃᑯᐊ federal government-ᑯᑦ ᖃᐅᔨᒪᓇᕐᒪᑕ ᐃᓄᒃᑎᒍᑦ ᐃᓄᓐᓂᒃ ᐊᑐᖃᑦᑕᓯᒪᔫᔪᑦ ᐃᓄᐃᑦ ᓄᓇᖓ ᑲᓇᑕᒧᑦ ᑎᒍᒥᐊᖅᑕᐅᖏᓐᓇᖁᓪᓗᒍ. ᖃᓪᓗᓈᐃᑦᑐᖅ ᑕᐃᔭᐅᔪᖅ sovereignty. ᑖᓐᓇ ᑕᐃᒪᐃᖃᑦᑕᓯᒪᑎᓪᓗᒍ ᑭᖑᓂᕆᓚᐅᖅᑕᑦᑎᓐᓂ ᐃᓅᓯᑦᑎᓂ ᑕᑯᓐᓇᖃᑦᑕᓯᒪᓕᕋᑦᑕ ᑕᒪᒃᑯᐊ ᐊᐅᓚᑦᓯᓚᐅᖅᑐᕕᓂᐅᔪᑦ ᐆᑦᑑᑎᒋᓪᓗᒋᑦ ᕿᒻᒥᓂᐊᓪᓚᒃ ᑐᖁᕋᐃᓯᒪᓂᖏᑦ ᓱᓕᙱᓂᕋᐃᑦᓱᑎᒃ ᐃᓄᓐᓂᒃ ᐅᖃᙳᓱᖃᑦᑕᓲᖑᒻᒪᑕ. ᑖᓐᓇᓕ ᑐᑭᓯᒪᓂᕆᔭᐃᑦ ᑖᓐᓇ ᐃᓄᐃᑦ ᐱᑦᔪᑎᒋᔭᖓ ᐱᓇᓱᐊᓕᕆᐊᓚᐅᖅᓯᒪᓪᓗᒍ ᖃᓄᖅ, ᖃᓄᐃᓕᒋᐊᒃᑲᓂᕆᐊᖅᑐᓴᐅᕕᑖ ᐊᖏᖅᑎᒋᐊᕐᓗᒋᑦ, ᑐᑭᓯᑎᒋᐊᕐᓗᒋᑦ ᐃᓄᓐᓂᒃ ᐊᑭᓕᑦᓴᖃᒻᒪᕆᑦᑐᑦ ᐊᖏᔪᒥᒃ. ᐊᒻᒪᓗ ᖃᐅᔨᒪᓇᖅᑑᒻᒪᑦ ᐃᓄᐃᑦ ᑐᖁᑭᓪᓕᖓᓂᐊᖃᑦᑕᓯᒪᔪᑦ ᐃᓚᖏᐊᓪᓚᒃ ᑐᖁᖃᑦᑕᓯᒪᑦᓱᑎᒃ ᓱᓇᖃᙱᑦᑐᒧᑦ ᓂᐅᔭᐅᓪᓗᑎᒃ ᐅᒥᐊᕐᔪᐊᒃᑯᑦ ᓅᑕᕕᓂᐅᓪᓗᑎᒃ. ᑕᒪᒃᑯᐊ ᑕᐃᒪᐃᑦᑑᑎᓪᓗᒋᑦ ᐅᕙᒍᑦ ᐃᓅᔪᒍᑦ ᐱᓕᑕᕆᔭᐅᒃᑲᓂᕆᐊᓪᓚᒋᐊᖃᖅᑑᔮᖅᑐᒥᒃ ᐱᑕᖃᓲᖑᒐᑦᑕ ᖃᓄᐃᓚᐅᖃᑎᒋᓕᕋᑦᑎᒋᑦ ᑕᒪᒃᑯᐊ ᑲᕙᒪᒃᑯᑦ ᐊᐅᓚᑦᓯᔨ. ᑖᓐᓇ constitutional recognition ᐱᑕᖃᓕᖅᑐᒍᑦ, international recognitions ᐱᑕᖃᓕᖅᑐᒍᑦ, ᐊᒻᒪᓗ treaties-ᓂᒃ ᐱᑕᖃᓕᖅᑐᒍᑦ ᑕᐃᒪᐃᒐᓗᐊᕐᓗᑕ. ᑕᒪᒃᑯᐊ ᐃᖏᕐᕋᕆᐊᖃᕐᓂᕆᔭᖏᑦ ᐊᖏᖃᑦᑕᐅᑎᒍᑎᐅᓯᒪᔪᐃᑦ ᑲᕙᒪᒃᑯᓂᒃ ᐃᓛᓐᓂ ᐃᓄᖅᓴᖃᑦᑕᓲᖑᒻᒪᑕ. ᐆᑦᑑᑎᒋᓪᓗᒋᑦ ᓯᕗᓪᓕᐹᒥ modern treaty ᐋᖅᑭᓚᐅᖅᓯᒪᔪᖅ 40 years-ᑯᑐᐃᓐᓇᐅᒍᓐᓇᐃᑐᖅ. ᖃᐅᔨᒪᓯᒪᔪᑎᑦ ᑖᑦᓱᒥᖓ. ᐅᓪᓗᒥᒧᑦ ᓱᓕ Canadian government ᐊᒻᒪᓗ provincial government-ᔪᐃᑦ ᐱᖁᔭᒥᓐᓂᒃ policies-ᒥᓐᓂᓗ ᒪᓕᒐᕐᒥᓐᓂᓪᓗ ᐋᖅᑭᓱᐃᓯᒪᕋᑕᙱᑦᑐᑦ ᒪᓕᑦᓯᐊᕋᓗᐊᕐᒪᖔᑕ. ᒫᓐᓇᖃᕐᒥᒍᓗ ᑭᓯᐊᓂ ᑲᓇᑕᐅᑉ Prime Minister-ᖁᑎᒋᔭᖓ ᑕᒪᑦᓱᒥᖏᑦ ᐃᑉᐱᒍᓱᓕᕋᒥ ᑎᓕᔭᐅᓂᖃᓚᐅᕐᒪᑕ ᓯᑕᒪᐅᔪᙱᐊᖅᑐᑦ ministers-ᖑᔪᐃᑦ ᑕᒪᑦᓱᒥᖏᑦ ᑲᒪᒋᐊᕐᓂᐊᓕᖅᑎᓗᒋᑦ. ᑖᓐᓇ ᑕᐃᒪᐃᑦᑑᓯᓂᓗ ᐱᑎᓪᓗᒍ, ᑖᓐᓇ ᐅᑎᕐᕕᒋᕙᕋ ᐊᐱᖅᓲᑎᒋᖅᑲᐅᔭᕋ ᐃᓕᓐᓄᑦ sovereignty ᐱᑦᔪᑎᒋᓪᓗᒍ, ᖃᓄᒃᑲᓂᕆᐊᓪᓚᒃ ᑕᖅᓴᒥᒃ ᓄᐃᑦᓯᒋᐊᖃᖅᐱᑕ? ᐅᕝᕙᓗ ᐃᑉᐱᓇᖅᑐᓚᕆᒻᒥᒃ ᓄᐃᑦᓯᒋᐊᖃᖅᐱᑕ? ᐃᒻᒪᖄ Superior Court of Canada-ᒃᑯᑦ ᑭᓯᐊᓂ ᐊᖅᑯᑎᖃᕐᓗᑕ ᑖᓐᓇ ᐃᓱᒪᒋᒐᑦᓴᐅᓕᕋᔭᖅᐸᑦ ᐊᖏᖃᑎᒌᒐᓱᐊᕐᓂᑯᑦ ᐃᖏᕐᕋᓗᐊᒻᒪᕆᑦᑑᔮᙱᒻᒪᑦ. ᑖᓐᓇ ᐊᐱᖅᓲᑎᕆᒍᒪᔭᕋ ᐃᓚᖏᑦ. ᐃᓛᓐᓂᐅᙱᑦᑑᒐᓗᐊᖅ ᐊᖏᓗᐊᖅᑐᒥᒃ ᑲᑎᑎᑦᓯᒐᒪ. I'm looking at the time also at the same time. Yeah, ᖁᔭᓐᓇᒦᒃ Charlie. ᑐᑭᓯᔭᒋᑦ, government ᐃᓛᓐᓂ ᓂᕈᐊᖅᖢᒐᑦᑕᕋᑦᑕ ᐅᑭᐅᓂ ᓯᑕᒪᓂᒡᓗ ᑕᐃᒪᐃᒃᑭᓪᓗᑎᒃ ᑲᑐᔾᔨᖃᑎᒌᑦᑕ ᐃᓚᖏᑦ. ᐊᓯᙳᖅᐸᓪᓕᐊᖏᓐᓇᕐᒪᑕ ᐃᓚᖏᑦ ᒪᒃᑯᖕᓂᖅᓴᐃᑦ ᐃᓕᕙᓪᓕᐊᔪᑦ. ᑭᓯᐊᓂ ᖃᐅᔨᒪᓕᖅᑐᒍᑦ ᑕᒫᓂ, Charlie, ᑕᐃᒃᑯᐊ ᐃᖅᑲᓇᐃᔮᕆᖃᑦᑕᕐᓂᑯᑎᑦ ᐃᓱᒪᒋᔭᑎᓪᓗ ᓲᕐᓗ ᑕᕆᐅᕐᒥᒃᓵᓄᑦ ᐃᓄᐃᑦ ᓇᖕᒥᓂᖃᖃᑕᐅᔭᕆᐊᓕᖕᓂᒃ ᐅᖃᖃᑦᑕᖅᓯᒪᒐᕕᑦ. ᑖᓐᓇ ᐅᐱᒋᓪᓚᕆᒃᑕᕋ, ᐅᐱᒋᔭᓪᓚᕆᐊᓗᒐ, ᖃᐅᔨᒪᓪᓚᕆᒃᑲᒪ ᐃᒡᕕᓪᓗ, ᐃᓄᒃᑎᒍᑦ ᑕᕆᐅᕐᒪᐅᑕᒐᓚᒃᑎᒍᑦ ᑕᒫᓂ, ᑕᕆᐅᑉ ᑭᒡᓕᖓᓃᑦᑐᑎᒍᑦ, ᓄᓇᒥᐅᓪᓚᕇᓪᓕ, ᑐᒃᑑᑉ ᒥᒃᓵᓄᑦ ᐃᖃᓗᖕᓄᓪᓗ, ᑕᒪᐅᖓ ᑎᑭᐅᑎᓂᑰᖕᒪᑕ ᐅᑉᓗᒥᒧᑦ. ᐅᕙᒍᓪᓕ ᑕᕆᐅᕐᒥᐅᑕᑎᒍᑦ, ᑕᕆᐅᕐᒥᐅᑕᓂᒃ ᓂᕐᔪᑎᖃᓚᐅᙱᒃᑯᑦᑕ, ᐆᒪᓂᒃ ᒪᐅᖓ ᑎᑭᓐᓂᒃ ᐊᔪᕋᔭᓚᐅᕐᒪᑕ ᓯᕗᓪᓕᕗᑦ. ᑕᕆᐅᖅ ᐃᓄᒃᑎᒍᑦ ᑎᒍᓇᓱᒃᑲᓐᓂᕆᐊᖃᓪᓚᕆᒃᑲᑦᑎᒍ. ᐊᒻᒪᓗ ᑕᐃᒃᑯᐊ ᐊᓕᐊᓇᐃᑦ federal government Supreme Court ᐃᒃᐸᒃᓵᓂ ᐃᑲᔪᖅᑐᐃᓚᐅᕐᒪᑦ Clyde River ᑲᖏᖅᖢᒑᐱᖕᒥᐅᑕᓂᒃ ᑖᓐᓇ ᑐᑭᖃᓪᓚᕆᒃᑐᖅ, ᓴᖅᑭᒐᓱᐊᓚᐅᕋᓗᐊᖅᑐᒍᑦ ᑕᐃᒃᑯᐊ ᐋᖅᑭᒃᓱᖅᑕᕗᑦ ᑕᐃᒃᑯᖓ record-ᒦᒻᒪᑕ ᓈᒻᒪᒃᑕᐅᖅ. ᐃᑲᔪᖅᑐᓚᐅᕋᑦᑎᒍ. ᑖᓐᓇ ᐱᓕᕆᐊᕆᓚᐅᖅᑕᐃᑦ ᓯᕗᓂᐊᓂ Supreme Court ᐱᒋᐊᓚᐅᖅᑎᓐᓇᒍ ᑖᑦᓱᒧᖓ ᐅᐱᒋᓪᓚᕆᒃᑕᒋᑦ ᐃᓄᐃᑦ ᓇᖕᒥᓂᖅᑖᕋᓱᒋᐊᖃᓪᓚᕆᖕᒪᑕ ᑕᕆᐅᕐᒥ. ᑖᓐᓇᑕᒡᒐ ᓯᕗᓪᓕᖅᐹᖑᖃᑕᐅᔭᕆᐊᓕᒃ. New relationship-ᒥ ᐃᓱᒪᒋᔭᐅᑎᓪᓗᒍ. ᐊᒻᒪ ᐃᓚᖏᑦ ᑲᓇᑕ, ᓲᕐᓗ ᑲᒥᓕᖃᕐᒪᑦ ᐃᒪᐃᑦᑐᒥᒃ ᐃᓄᐃᑦ ᓄᓇᖓᓅᒃᑲᓐᓂᖃᑦᑕᕆᐊᖃᓪᓚᕆᒃᑐᑦ ᐊᒥᓱᐃᕐᓗᑎᒃ. ᐅᖓᓯᒃᑐᐊᓘᖕᒪᑦ ᐋᑐᕚ ᐊᑭᑐᔪᕈᓘᓪᓗᓂᓗ ᐅᕙᖓ ᓇᖕᒥᓂᖅ ᐊᑭᓕᕋᓱᒃᖢᒍ. ᑕᑯᒃᑲᓐᓂᕈᒪᒐᓗᐊᖅᑐᒍᑦ ᐃᓛᓐᓂ, ᐃᖅᑲᓇᐃᔮᒐᒃᓴᐅᑉ ᒥᒃᓵᓄᑦ ᐱᓕᕆᓂᐊᕈᑦᑕ ᐃᓄᐃᑦ ᑭᓯᐊᓂ ᐃᖅᑲᓇᐃᔭᖃᑦᑕᕈᑎᒃ ᖃᐱᓚᓐᓂᖏᓐᓂᖅᓴᐅᒐᔭᖅᑐᑦ ᐃᓅᓯᕐᒥᖕᓂ, ᓱᕈᖅᐸᓪᓕᐊᖏᓐᓂᖅᓴᐅᒐᔭᖅᑐᑦ. ᒫᓐᓇ public works contract-ᓗ ᓲᕐᓗ ᒥᒃᓵᓄᑦ government-ᑯᑦ mining companies ᐃᓚᖏᑦ ᓄᓇᕗᒻᒥ contract-ᖑᔪᑦ labor ᓇᒃᓴᖅᐸᒌᖅᖢᒍ ᓄᓇᓕᖕᓄᑦ ᑎᑭᖃᑦᑕᓕᕐᒪᑕ. ᓄᓇᓕᖕᓂ unemployment rate ᐃᓱᒪᒋᒐᔭᕈᑦᑎᒍ each area. ᑕᒡᒐ ᑐᕌᒍᕆᒋᐊᖃᕋᔭᖅᑕᓯ. ᐊᐱᕆᒐᔭᕈᒪ ᓄᓇᕗᒻᒥ ᓱᓇᐅᕙ unemployment rate, ᓱᓇᐅᕙ. It's embarrassing comparing it to Canada. It's over 13% unemployment rate. So that's one example. Land claims agreement-ᑐᐃᓐᓇᐅᒍᓐᓃᖅᑐᐊᓘᒻᒪᒃᑯᐊ. We need over and above the agreement to bring about positive changes. ᒥᒃᓴᑉᒐᓚᒃᑲᒃᑯ Charlie, ᑐᑭᖃᖅᑐᒃᓴᐅᒐᓗᐊᖅᐳᖅ, ᐊᑯᓂᐊᓗᒃ ᑭᐅᖃᑦᑕᕐᒥᒐᒪ ᐃᒃᓯᕙᐅᑖᖅ ᐃᓛᓂᐅᙱᑦᑑᒐᓗᐊᖅ, ᖁᔭᓐᓇᒦᒃ. ᑐᑭᓯᑦᓯᐊᑕᒋᑦ, ᐅᓇᓗ economy ᐅᖃᕋᕕᐅᒃ. ᑖᓐᓇ ᐋᖅᑭᒋᐊᑦᓴᐅᑎᒋᕙᓪᓕᐊᙱᑐᐊᕈᓂ ᐃᓱᕐᕆᓚᖓᙱᓐᓇᑦᑕ ᐃᓅᔪᒍᑦ ᓇᓗᓇᕈᓐᓇᐃᒻᒪᑦ ᒫᓐᓇᐅᔪᖅ. ᐊᒻᒪᓗ ᑕᒪᒃᑯᐊ ᓄᓇᕐᔪᐊᖑᖃᑎᒌᑦᑑᔪᑦ ᐱᑦᓴᖁᑎᒋᔭᑦᑎᓂᒃ ᐅᔭᕋᑦᓴᓂᒃ ᐅᖅᓱᐊᓗᑦᓴᓂᓪᓘᓃᑦ ᐱᔪᒪᔪᐃᑦ ᖃᐅᔨᒪᓇᖅᓱᒋᓪᓗ. ᐅᕙᒍᓪᓗ ᐃᓅᓪᓗᑕ ᑕᒫᓂ ᓄᓇᒋᔭᑦᑎᓂᒃ ᐃᓚᒋᔭᐅᓪᓚᕆᑦᑎᑕᐅᒐᑦᑕ. ᓲᕐᓗ ᓴᓂᕌᓄᑦ ᐃᓕᔭᐅᓪᓚᕆᑦᓯᒪᕋᑕᙱᒃᑲᓗᐊᖅᑐᒍᑦ ᓱᓕ ᑭᓯᐊᓂ ᓲᕐᓗ ᓴᓂᕌᓃᑐᐃᓐᓇᑑᔮᕋᑦᑕ ᒫᓐᓇᐅᑎᓪᓗ. ᑖᓐᓇ ᐋᖅᑭᒋᐊᕐᓗᓂ ᑕᐃᒪᐃᒋᐊᕐᓂᐊᑐᐊᖅᐸᑦ. ᑕᐃᓐᓇ ᐆᑦᑑᑎᒋᓪᓗᒍ economic zone-ᓚᔭᐅᔪᖅ ᑕᕆᐅᕐᒥ ᐃᒪᖅᐱᒥ. ᑲᓇᑕᐅᑉ ᐱᒋᙱᑕᖓ. It's not under Canada jurisdiction. ᐊᒻᒪᓗ ᐊᓯᐊᓂᒃ country ᑕᒪᒃᑯᐊ ᑕᑯᓪᓗᒋᑦ is not under the any country jurisdiction. ᐅᕙᒍᑦ ᐃᓅᔪᒍᑦ ᑐᓪᓕᕌᖅᑕᕗᑦ ᑕᐃᓐᓇ economic zone. ᓄᓇᕐᔪᐊᖑᖃᑎᒌᑦᑑᔪᓄᑦ ᐊᑐᖅᑕᐅᓚᖓᔪᖅ ᑖᓐᓇ ᓇᖅᑯᑎᒋᔭᐅᓗᓂ ᑎᒍᓚᒋᐊᖅᐸᓪᓕᐊᓯᓗᑎᒃ. ᐃᒻᒪᖄ ᑖᓐᓇ ᖃᓄᖅᑑᒻᒪᕆᒍᑎᒋᒋᐊᕈᑦᑎᒍ ᐃᓅᖃᑎᒌᑦᑑᔪᒍᑦ ᑲᑐᔾᔨᓗᑕ, ᑖᓐᓇ economy-ᒍᑦ ᐃᒻᒪᖄ ᐋᖅᑭᐸᓪᓕᐊᓂᖅᓴᐅᒍᓐᓇᓂᕆᒐᔭᖅᑕᖓ ᐃᓱᒫᓗᓐᓇᑑᒻᒪᑦ, ᖃᐅᔨᖅᐸᓪᓕᐊᒋᐊᖃᖅᑰᓕᕋᓗᐊᕐᒪᑎᒃ ᐃᓅᖃᑎᒋᔭᕗᑦ ᑲᓇᑕᒥᓕᒫᖅ. ᑖᓐᓇ ᐱᔾᔪᑎᒋᓪᓗᒍ opportunity ᐱᑕᖃᖅᑐᖅ. ᐱᑕᖃᓪᓚᕆᑦᓯᐊᑐᖅ. ᖃᓄᐃᓕᐅᕈᑦᑎᒍ ᐃᒻᒪᖄ ᑐᑭᖃᑦᓯᐊᑎᓪᓗᒍ ᐃᓂᓪᓚᕈᓐᓇᕋᔭᖅᑑᔪᖅ. ᑖᓐᓇ ᐅᐸᓗᓪᓗᐊᓚᐅᖅᑎᓇᒍ ᐃᓱᒫᓗᓐᓇᒐᓚᓕᖅᑑᔪᖅ ᑕᐃᒫᑦᓴᐃᓇᖅ. ᑖᓐᓇ ᖃᐅᔨᒪᒋᐊᕋᕕᐅᓪᓕ. ᖃᓄᐃᓕᐅᖃᑎᒌᖃᑦᑕᓱᓄᓪᓗ ᑕᐃᒪᐃᓲᖑᒐᓐᓄᒃ. ᐃᓅᖃᑎᕗᑦ ᖃᓄᖅ ᐊᐅᓚᑦᔭᕆᐊᕈᓐᓇᐸᕗᑦ ᑖᓐᓇ ᐱᔾᔪᑎᒋᓪᓗᒍ. ᑖᓐᓇ ᑭᖑᓪᓕᐹᖑᑎᓪᓗᒍ ᐊᐱᖅᓲᑎᒍᒥ. ᐊᒥᓱᐊᓗᒐᓗ ᐊᐱᖅᓲᑎᑦᓴᕆᔭᒃᑲ, I'll just leave it to that. Yeah, ᐱᖃᑎᑯᓗ, ᑐᑭᓯᑦᑎᐊᖅᑖᓘᔭᒋᑦ. ᑖᒃᑯᐊ ᓇᖕᒥᓂᖅ ᓄᓇᒧᑦ, ᓄᓇᑖᕐᓂᕐᒧᑦ ᑕᐃᒃᑯᐊ ᐊᖏᖃᑎᒌᒍᑎᒃ ᐃᖏᕐᕋᓯᒋᐊᕈᑎᑐᐃᓐᓇᐅᓯᒪᖕᒪᑕ ᐅᕙᒃᑯᓪᓕ. Canada government-ᖃᖅᑎᓪᓗᑕ ᓄᑖᒥᒃ ᐊᐅᓚᑦᓯᖃᑎᒌᖕᓂᕐᒥᒃ ᕿᓂᖅᓴᖅᑎᓪᓗᑕ, ᑕᐃᒪ ᐅᖃᖅᑲᐅᒐᒪ long term-ᖑᒋᐊᓕᒃ. ᑭᓇᐅᔭᖃᕐᓗᓂ ᕿᒃᑐᕋᔾᔮᙱᑦᑐᒥᒃ, ᓇᑲᑕᐅᔾᔮᙱᑦᑐᒥᒃ, ᐆᒪᓚᖓᔪᒥᒃ. ᑖᑦᓱᒥᖓ ᐃᓱᒪᒃᓴᖅᓯᐅᖅᑎᓪᓗᑕ ᐃᓅᖃᑎᕗᑦᑕᐅᖅ ᐱᓇᓱᒃᑲᓐᓂᕆᐊᓕᒃ. ᐃᓱᒪᓯᐅᖑᔪᖓ Dennis-ᓗ ᐅᖃᖃᑎᒌᓚᐅᖅᓯᒪᒋᓪᓗᓂ Mr. Patterson. ᐃᓄᐃᑦ ᓄᓇᖓᓂ, ᐃᓚᖓᓂ ᓄᓇᕗᒻᒥ ᐅᔭᕋᒃᑕᕆᐊᒃᓴᒧᑦ, ᐅᖅᓱᐊᓗᒃᓴᒧᓪᓗ ᐃᓚᖓ ᐱᑕᖃᒐᓚᖕᒪᑦ. ᑲᓇᑕᒥ ᓲᕐᓗ ᖃᓪᓗᓈᑎᑐᑦ ᐅᖃᕈᒃᑯ nickel and dimes-ᑐᐃᓐᓇᕐᓄᑦ ᐊᐅᓚᔾᔭᔾᔮᙱᒻᒪᑦ. Investment-ᖃᕐᓗᓂ ᑭᓯᐊᓂ investment funds jointly. ᐃᓱᒪᔪᖓ, ᑕᐃ ᐃᓱᒪᓯᐅᖑᔪᖓ ᐃᓚᖓᓂ. ᐊᑭᑐᔪᐊᓘᖕᒪᑦ, ᐃᓚᖏᑦ economic prosperity-ᑕᖃᓚᖓᒃᐸᑦ. ᐋᖅᑭᒋᐊᕆᐊᓕᒃ. ᐅᒥᖓᓗ ᐅᖃᒃᑲᓐᓂᐊᕐᔪᒋᒪᔪᖓ, Charlie. Canada ᓴᓇᔭᐅᖕᒪᑦ, ᐱᒋᐊᓚᐅᖅᓯᒪᖕᒪᑦ from Canada ᐋᖅᑭᒃᑕᐅᕙᓪᓕᐊᓕᕐᒪᑦ Confederation early. East-ᒥ ᐱᒋᐊᖅᖢᓂ West-ᒧᑦ ᐃᖏᕐᕋᓂᑰᖕᒪᑦ. ᐊᖅᑯᑎᖏᓪᓗ ᓴᓇᔭᐅᓪᓗᑎᒃ goods and services ᐃᖏᕐᕋᓚᖓᖕᒪᑕ. ᐃᓱᒪᔪᖓ ᓄᑖᒥᒃ ᐱᒋᐊᓚᖓᒍᑦᑕ North-South transportation ᐊᖅᑯᑎ corridor ᐃᓱᒪᒋᔭᐅᒋᐊᖃᓕᖅᑐᖅ. It's astronomical. ᓲᕐᓗ ᐃᒡᓗᕐᔪᐊᓕᐅᓚᖓᒍᓐᓄᒃ 40% cost-ᖓ is transportation. ᐅᐊᑲᓪᓚᓗᐊᕌᓗᒃ. ᓄᑖᙳᕆᐊᓕᒃ ᐊᖅᑯᑎ. Long term vision-ᖃᙱᒃᑯᑦᑕ welfare, social safety net-ᖏᓐᓈᓗᖕᒧᑦ ᑭᓯᐊᓂ ᐆᒪᓚᖓᔪᖅ ᐃᓄᐃᑦ ᓄᓇᖓᑦ. ᐅᕙᑦ ᐃᓛ ᓲᕐᓗ ᑕᐃᒪᐃᑦᑐᔮᕆᔭᕋ. Madam Chair, thank you. Thank you.